ꓮꓽ ꓟ ꓥ ꓟꓲ ꓟꓬ ꓡꓴ ꓟꓬ ꓗꓷ ꓠꓬ ꓡꓴ ꓕꓲ ꓫꓵꓽ ꓡꓰ ꓝꓴꓸ ꓔ ꓢꓴ ꓥ ꓠꓬ ꓘꓹ ꓞꓽ ꓠꓯꓸꓼ ꓗꓪ ꓗꓷ ꓔ ꓢꓴ ꓟꓽ ꓙꓳ꓿ ꓖꓳ ꓡꓱ ꓥ ꓟꓲ ꓦꓲ ꓗꓪ ꓓꓵꓽ ꓡ ꓢꓴ ꓠꓬ ꓠꓬꓲ ꓟꓳꓻ ꓓꓴ ꓔꓯ ꓟꓳꓻ ꓝꓲ ꓠꓹ ꓟ ꓟꓬ ꓡꓴ ꓕꓲ ꓗꓪ ꓗꓷ ꓔ ꓡꓳ꓿ ꓮ ꓡꓲꓳ ꓐꓯ ꓠꓬ ꓚꓵ ꓔ ꓟ ꓠꓽ ꓟꓽ ꓟꓳꓸ ꓖꓶ ꓡ ꓫꓵꓽ ꓟꓽ ꓙꓳ꓿ ꓘꓶꓽ ꓛꓱꓽ ꓔ ꓟ ꓟꓲ ꓟꓽ ꓢꓷꓸ ꓡꓰ ꓓꓴ ꓟꓽ ꓬꓰ ꓓꓳ ꓡ ꓟ ꓟꓽ ꓙꓳ꓿ ꓖꓳ ꓡꓱ ꓠꓬꓲ ꓠꓴ ꓪꓽ ꓮꓸ ꓫꓵ ꓐ ꓙꓽ ꓠꓬ ꓤ ꓟꓳ꓿ ꓮ ꓡꓲꓳ ꓐꓯ ꓠꓬ ꓙꓳ ꓢꓴ ꓔꓯ ꓠꓬ ꓬꓲ ꓔꓯ ꓖꓶ ꓡ ꓫꓵꓽ ꓥꓳ꓿ ꓟꓽ ꓙꓳ ꓢꓴ ꓔꓯ ꓠꓽ ꓬꓲ ꓙꓳ ꓟ ꓐꓰ ꓓꓵꓽ ꓙꓽ ꓔ ꓟ ꓟꓲ ꓬꓲ ꓔꓯ ꓐꓰ ꓣꓴ ꓔꓯ ꓙꓰ ꓥꓳ ꓐꓯ ꓡꓳ꓿ ꓕꓱ ꓟ ꓠꓬ ꓪꓴ-ꓢ ꓐꓯ ꓘꓶ ꓥ ꓡꓳ꓿ ꓢꓲ ꓛꓬ ꓕꓳ ꓶ ꓕꓱ ꓟ ꓔꓯ ꓣꓳ ꓢꓲ ꓡꓲ ꓡꓲ ꓐꓰ ꓣꓳ ꓠꓲꓹ ꓟ ꓠꓯꓸꓼ ꓗꓪ ꓢꓲ ꓒꓽ ꓬꓰ-ꓢꓴ ꓐꓯ ꓘꓶ ꓔꓯ ꓓꓵꓽ ꓙꓽ ꓠꓬꓲ ꓡꓯ꓿ ꓡꓴꓽ ꓘꓹ ꓕꓳ ꓶ 8 ꓕꓱ 16 ꓝꓲꓸ ꓗꓪ ꓮꓽ ꓟ ꓥ ꓟꓲ ꓟꓬ ꓡꓴ ꓟꓬ ꓗꓷ ꓠꓬ ꓘꓹ ꓞꓽ ꓠꓯꓸꓼ ꓗꓪ ꓗꓷ ꓔ ꓢꓴ ꓟꓽ ꓙꓳ꓿ ꓣꓳ ꓜꓲꓻ ꓟ ꓬꓰ ꓠꓬ ꓧꓹ ꓟ ꓬꓰ ꓠꓬ ꓞꓳ ꓤ ꓡꓰ ꓟꓳꓻ ꓥꓳ꓿ ꓚꓵ ꓔ ꓟꓽ ꓐ ꓡ꓾ ꓢ ꓔ ꓟꓽ ꓐ ꓡ꓿ ꓕꓱ ꓟ ꓡꓰ ꓐꓰ ꓣꓳ ꓟꓽ ꓜꓲꓻ ꓟ ꓟꓽ ꓧꓹ ꓟ ꓬꓰ ꓥ ꓟꓲ ꓞꓳ ꓤ ꓡꓰ ꓟꓳꓻ ꓥꓳ꓿ ꓕꓱ ꓟ ꓔꓯ ꓚꓵ ꓔ ꓟꓽ ꓐ ꓡ꓾ ꓕꓱ ꓟ ꓔꓯ ꓢ ꓔ ꓟꓽ ꓐ ꓡ ꓐꓯ ꓟ ꓠꓬꓲꓸ ꓠꓬꓲ ꓢꓲ ꓛꓬ ꓕꓳ ꓶ ꓗꓪ ꓐꓰ ꓣꓳ ꓔꓯ ꓐꓯ ꓟꓳꓸ ꓖꓶ ꓡ ꓟ ꓥ ꓡꓳ꓿ ꓢꓲ ꓒꓽ ꓬꓰ-ꓢꓴ ꓡꓰ ꓐꓯ ꓟ ꓠꓬ ꓠꓴ ꓠꓬꓲ ꓟꓳꓻ ꓓꓴ ꓔꓯ ꓠꓱꓸ ꓐꓯꓼ ꓢꓴ ꓔꓯ ꓟꓸ ꓖꓶ꓿ ꓠꓴ ꓠꓬ ꓥꓪ ꓔꓯ ꓙꓵꓻ ꓢꓴ꓾ ꓥꓪ ꓔꓯ ꓞꓳ ꓢꓴ꓾ ꓥꓪ ꓗꓸ ꓠꓯꓸ ꓖꓼ ꓢꓴ ꓥ ꓕꓯ ꓥꓪ ꓐꓯ ꓘꓶ ꓔꓯ ꓞꓳ ꓢꓲ ꓥꓪ ꓚꓱꓹ ꓔꓯ ꓚ ꓠꓹ ꓟ ꓠꓴ ꓬꓰ ꓐꓰ ꓢꓲ ꓒꓽ ꓬꓰ-ꓢꓴ ꓐꓯ ꓟ ꓥ ꓡꓳ꓿ ꓕꓱ ꓡꓱ ꓬꓰ ꓕꓯ ꓠꓱꓸ ꓐꓯꓼ ꓢꓴ ꓣꓳ ꓔꓯ ꓟꓳꓻ ꓕꓯ꓾ ꓠꓱꓸ ꓐꓯꓼ ꓢꓴ ꓣꓳ ꓔꓯ ꓡꓳꓸ ꓟꓳꓻ ꓕꓯ ꓧꓹ ꓟ ꓜꓲꓻ ꓟ ꓟꓬ ꓡꓴ ꓔꓯ ꓫꓱꓹ ꓟ ꓣꓳ ꓬꓲ ꓫꓱꓹ ꓔꓯ ꓬꓲ ꓪꓽ ꓟꓳꓻ ꓥꓳ꓾ ꓬꓲ ꓪꓽ ꓫꓬꓼ ꓟꓶ ꓥꓳ ꓐꓰ ꓢꓲ ꓒꓽ ꓬꓰ-ꓢꓴ ꓐꓯ ꓟ ꓥ ꓡꓳ꓿ ꓖꓳ ꓡꓱ ꓠꓬꓲ ꓠꓴ ꓪꓽ ꓙꓳ ꓢꓴ ꓔꓯ ꓠꓬ ꓪꓽ ꓜꓲ ꓖꓶ ꓢꓲ ꓟꓽ ꓙꓳ ꓢꓴ ꓔꓯ ꓠꓬ ꓬꓲ ꓔꓯ ꓙꓳ ꓟ ꓡꓰ ꓣꓴ ꓔꓯ ꓙꓰ ꓥꓳ ꓐꓰ ꓢꓲ ꓒꓽ ꓬꓰ-ꓢꓴ ꓐꓯ ꓡꓳ꓿ ꓕꓱ ꓟ ꓠꓬ ꓮꓸ ꓫꓵ ꓔꓯ ꓐꓯ ꓐꓰ ꓠꓬ ꓢꓲ ꓒꓽ ꓬꓰ-ꓢꓴ ꓠꓬ ꓣꓳ ꓧꓹ ꓟ ꓬꓰ ꓕꓯ ꓜꓲꓻ ꓟ ꓬꓰ ꓕꓯ ꓣꓳ ꓙꓱꓽ ꓕꓯ ꓪꓴ-ꓢ ꓠꓬ ꓣꓳ ꓔꓯ ꓪꓽ ꓜꓲ ꓶꓼ ꓤ ꓫꓴꓹ ꓤ ꓖꓶ ꓡ ꓟ ꓡꓰ ꓐꓰ ꓣꓳ ꓟꓽ ꓜꓲꓻ ꓟ ꓬꓰ ꓕꓯ ꓥ ꓠꓬ ꓬꓲ ꓔꓯ ꓐꓰ ꓧꓹ ꓙꓰ ꓕꓯ ꓬꓲ ꓔꓯ ꓟꓽ ꓙꓱ ꓐꓰ ꓗꓷ ꓡꓰ ꓕꓯ ꓠꓬ ꓣꓳ ꓔꓯ ꓙꓳ ꓟ ꓡꓰ ꓮꓽ ꓙꓵ ꓬꓲ ꓡꓰ ꓢ ꓙꓰ ꓥꓳ꓾ ꓢ ꓕꓯ ꓙꓰ ꓥꓳ ꓐꓰ ꓐꓯ ꓡꓳ꓿ ꓖꓳ ꓡꓱ ꓠꓬꓲ ꓠꓬꓲꓸ ꓠꓬꓲ ꓢꓲ ꓛꓬ ꓕꓳ ꓶ ꓗꓪ ꓐꓰ ꓢꓲ ꓒꓽ ꓬꓰ-ꓢꓴ ꓐꓯ ꓟꓴ ꓖꓶ ꓡ ꓟ ꓠꓬ ꓮꓽ ꓟ ꓥ ꓟꓲ ꓟꓬ ꓡꓴ ꓟꓬ ꓗꓷ ꓢꓲ ꓘꓹ ꓛꓬ ꓠꓯꓸꓼ ꓗꓪ ꓚꓱꓹ ꓔ ꓢꓴ ꓟꓽ ꓞꓳ ꓐꓰ ꓐꓯ ꓡꓳ꓿ ꓖꓳ ꓡꓱ ꓠꓬꓲ ꓣꓳ ꓬꓰ ꓟ ꓮꓽ ꓙꓵ ꓣꓳ ꓫꓸ ꓕꓱ ꓟ ꓣꓳ ꓓꓵꓽ ꓙꓽ ꓟ ꓣꓳ ꓙꓰ ꓟ ꓚꓱꓹ ꓮꓽ ꓙꓵ ꓠꓬ ꓞꓳ ꓤ ꓟꓲꓽ ꓙꓬ ꓪꓴ-ꓢ ꓟꓲꓽ ꓙꓬ ꓗꓪ ꓫꓬꓼ ꓫꓬꓼ ꓡꓰ ꓔ ꓡꓳ꓿ ꓠꓱꓸ ꓐꓯꓼ ꓢꓴ ꓟꓽ ꓢꓷꓸ ꓥ ꓟꓲ ꓪꓴ-ꓢ ꓢꓷꓸ ꓡꓳ꓿ ꓖꓳ ꓡꓱ ꓠꓬꓲ ꓣꓳ ꓬꓰ ꓟ ꓮꓽ ꓙꓵ ꓠꓬ ꓕꓲ ꓠꓬꓲ ꓙꓳ ꓠꓬ ꓓꓳ ꓡ ꓥꓳ꓾ ꓫꓬꓼ ꓫꓬꓼ ꓡꓰ ꓗꓷ ꓡꓰ ꓥꓳ꓾ ꓖꓳ ꓕꓯ ꓢꓸ ꓔꓴ ꓓꓴ ꓥ ꓡ꓾ ꓗꓹ ꓞꓲꓽ ꓓꓴ ꓥ ꓡ ꓐꓯ ꓟ ꓣꓳ ꓢꓷꓸ ꓪ ꓡꓰ ꓥꓳ꓿ ꓖꓳ ꓡꓱ ꓠꓬꓲ ꓣꓳ ꓓꓵꓽ ꓙꓽ ꓟ ꓣꓳ ꓙꓰ ꓟ ꓣꓳ ꓚꓱꓹ ꓬꓰ ꓟ ꓣꓳ ꓮꓸ ꓫꓵ ꓬꓰ ꓟ ꓮꓽ ꓙꓵ ꓠꓬ ꓪꓴ-ꓢ ꓟꓲꓽ ꓙꓬ ꓗꓪ ꓬꓰ ꓔꓬ ꓡꓳ ꓐꓰ ꓓꓵꓽ ꓙꓽ ꓢꓲ ꓠꓬꓲ ꓞꓳ ꓤ ꓡꓰ ꓡꓳꓸ ꓔꓬ ꓡꓳ ꓐꓰ ꓓꓵꓽ ꓙꓽ ꓢꓲ ꓠꓬꓲ ꓠꓬꓲ ꓟꓳꓻ ꓓꓴ ꓮꓸ ꓔꓳꓸ ꓔꓯ ꓣꓳ ꓟꓳꓸ ꓖꓶ ꓡꓯ ꓐꓰ ꓠꓬꓲꓸ ꓠꓬꓲ ꓢꓲ ꓫꓬ ꓕꓳ ꓶ ꓗꓪ ꓐꓰ ꓣꓳ ꓔꓯ ꓬꓲꓼ ꓠꓬꓲꓸ ꓖꓶ ꓡ ꓟ ꓥ ꓡꓳ꓿ ꓮꓽ ꓙꓵ ꓢꓴ ꓔꓯ ꓫꓸ ꓟꓳ ꓪ꓿